ꓬꓲꓼ ꓤ ꓠꓬꓲ ꓤ ꓐꓴ꓾ ꓕꓱ ꓕꓲ ꓠꓽ ꓟꓵꓽ ꓘꓳꓼ ꓐꓰ ꓢ ꓪ ꓕꓱ ꓟ ꓚꓱꓹ ꓗꓪ ꓠꓬ Fast Fashion Waste ꓐꓰ ꓐꓯˍ ꓟ ꓟꓶ ꓞꓹ ꓔꓯ ꓬꓲ ꓐꓶꓻ ꓐꓶꓻ ꓣꓱꓽˍ ꓟ ꓑꓶꓸ ꓓꓴ ꓟꓵꓽ ꓘꓳꓼ ꓐꓬ ꓡꓰˍ ꓟ ꓚꓱꓹ ꓙꓳˍ ꓡꓳ ꓐꓯˍ ꓟ ꓔꓯ ꓣꓳ ꓠ ꓠꓹ ꓓꓴ ꓬꓰ ꓡꓯ꓿ Fast Fashion ꓐꓯˍ ꓟ ꓮꓸ ꓫꓵ ꓥ ꓡ ꓐꓰ ꓣꓳ ꓡꓳꓸ ꓠꓬꓲˍ ꓕꓯ ꓞꓳ ꓤ ꓮꓽ ꓟꓬꓹ ꓬꓲ ꓒꓵꓽ ꓮꓽ ꓘꓶꓸ ꓟꓽ ꓠꓯꓸ ꓠꓯꓸ ꓐꓰ ꓮꓽ ꓘꓶꓸ ꓟꓽ ꓗꓴꓸ ꓗꓷ ꓐꓰ ꓪꓴꓻ ꓖꓪꓽ ꓠꓹ ꓟ ꓐꓱ ꓶ ꓕꓲ ꓐꓱ ꓟ ꓗꓳ-ꓑ-ꓠꓲ ꓠꓬ ꓬꓲ ꓒꓵꓽ ꓮꓽ ꓘꓶꓸ ꓟꓽ ꓠꓯꓸ ꓠꓯꓸ ꓟ ꓐꓱ ꓛꓱꓽ ꓟꓶ ꓞꓲ ꓮꓽ ꓘꓶꓸ ꓬꓲ ꓪꓽ ꓫꓬꓻ ꓓꓳ ꓡ ꓡꓳ꓿ ꓬꓲ ꓒꓵꓽ ꓠꓯꓸ ꓟ ꓕꓲ ꓘꓳꓹ ꓫꓬꓻ ꓕꓯ ꓬꓲ ꓒꓵꓽ ꓟꓽ ꓠꓯꓸ ꓟ 10 ꓘꓳꓹ ꓕꓱ ꓡꓱ ꓐꓰ ꓫꓬꓻ ꓢꓲ ꓠꓬꓲ ꓮ ꓡꓲ ꓫꓵꓽ ꓡ ꓞꓳ ꓡꓰ ꓪꓴꓻ ꓖꓪꓽ ꓐ ꓡ ꓠꓹ ꓟ ꓐꓱ ꓶ ꓬꓲ ꓒꓵꓽ ꓔꓯ ꓒꓰꓼ ꓬꓲ ꓬꓲ ꓡꓰ ꓟꓽ ꓠꓯꓸ ꓠꓯꓸ ꓐꓰ ꓕꓱ ꓡꓱ ꓪꓴꓽˍ ꓡꓳ꓿ ꓕꓱ ꓡꓱ ꓬꓰˍ ꓟ ꓗꓪ ꓐꓰ ꓮꓸ ꓫꓵ ꓓꓳ ꓡ ꓡ ꓐꓰ ꓣꓳ ꓡꓳꓸ ꓠꓬꓲˍ ꓕꓯ ꓬꓲ ꓪꓴꓸ ꓕꓲ ꓟ ꓟ ꓠꓬ massive waste generation ꓐꓰ ꓐꓯˍ ꓟ ꓟꓶ ꓞꓹ ꓔꓯ ꓬꓲ ꓐꓶꓻ ꓣꓱꓽ ꓪ ꓡꓰˍ ꓡꓳ ꓐꓯˍ ꓟ ꓬꓲ ꓪꓴꓸ ꓕꓲ ꓫꓵꓽ ꓥ ꓡꓳ꓿ ꓟꓲ ꓠꓯ ꓕꓱ ꓟ ꓗꓪ ꓞꓳ ꓤ ꓠꓬ ꓟꓬꓽ ꓡ ꓐꓶꓹ ꓡ ꓔꓬ ꓟ ꓡꓰ ꓟꓽ ꓞꓲ ꓖꓪꓽ ꓓꓴ ꓖꓪꓽ ꓙꓰ ꓥ ꓟꓲ ꓬꓲ ꓫꓵꓽ ꓬꓲ ꓙꓰ ꓮꓽ ꓟꓬꓹ ꓕꓱ ꓡꓱ ꓐꓰ ꓟꓬꓽ ꓡ ꓔꓬ ꓡꓳ꓿ ꓕꓱ ꓡꓱ ꓟꓬꓽ ꓡ ꓟ ꓟꓽ ꓞꓲ ꓞꓳ ꓤ ꓮ ꓡꓲ ꓟ ꓡꓰ ꓐꓱ ꓫꓵꓽ ꓟꓶ ꓞꓲ ꓐꓲ ꓐꓲ ꓡꓰ ꓬꓲ ꓒꓵꓽ ꓒꓰꓼ ꓬꓲ ꓬꓲ ꓡꓰ ꓬꓲ ꓒꓵꓽ ꓟꓽ ꓠꓯꓸ ꓠꓯꓸ ꓪ ꓖꓪꓽ ꓠꓹ ꓟ ꓐꓱ ꓶ ꓕꓲ ꓐꓱ ꓟ ꓗꓳ-ꓑ-ꓠꓲ ꓐꓴ ꓠꓬ ꓬꓲ ꓒꓵꓽ ꓮꓽ ꓟꓬꓹ ꓣꓴ ꓛꓲ ꓗꓷ ꓢꓲ ꓠꓬꓲ ꓐꓱ ꓛꓱꓽ ꓟꓶ ꓞꓲ ꓮꓽ ꓟꓬꓹ ꓫꓬꓻ ꓓꓳ ꓡ ꓡꓳ꓿ ꓖꓳ ꓡꓱ ꓬꓰˍ ꓟ ꓗꓪ ꓐꓰ ꓟꓶ ꓞꓹ ꓠꓬ ꓮꓽ ꓘꓶꓸ ꓖꓴˍ ꓡꓳ꓿ ꓟꓶ ꓞꓹ ꓕꓱ ꓟ ꓠꓬ ꓮ ꓡꓲ ꓗꓪ ꓝꓲ ꓓꓳ ꓡ ꓡ ꓐꓰ ꓣꓳ ꓡꓳꓸ ꓠꓬꓲˍ ꓕꓯ ꓟꓲ ꓠꓯ ꓕꓱ ꓟ ꓗꓪ ꓝꓲ ꓡꓰ ꓓꓳ ꓡ ꓡꓳ꓿ ꓖꓳ ꓡꓱ ꓠꓬꓲ ꓟꓯꓸ ꓟꓵ ꓤ ꓪꓸ ꓚꓳ ꓤ ꓟꓸ ꓘꓪ ꓤ ꓢꓲ ꓜꓲ ꓤ ꓕꓱ ꓗꓪ ꓝꓲ ꓓꓳ ꓡ ꓟ ꓟꓶ ꓞꓹ ꓕꓱ ꓟ ꓠꓬ ꓮꓽ ꓟꓬꓹ ꓣꓱꓽ ꓠ ꓔ ꓟ ꓑꓶꓸ ꓓꓴ ꓞꓳ ꓤ ꓠꓬ ꓒꓴ ꓫꓵ ꓪ ꓟꓶ ꓠꓹ ꓟ ꓐꓱ ꓶ ꓕꓱ ꓟ ꓔꓯ ꓡꓰ ꓫꓬꓼ ꓕꓵꓼ ꓡ ꓡꓳ꓿ ꓝꓮꓲ ꓕꓲ ꓫꓵꓽ ꓟ ꓠꓬ ꓣꓳ ꓐꓱ ꓛꓱꓽ ꓟꓶ ꓞꓲ ꓗꓪ ꓬꓲ ꓧꓪ ꓕꓲ ꓚꓱꓹ ꓗꓪ ꓠꓬ ꓗ ꓡ ꓐꓰ ꓐꓯˍ ꓟ ꓮꓽ ꓬꓰ ꓠꓴ ꓟ ꓑꓶꓸ ꓓꓴ ꓥ ꓟꓲ ꓟꓲ ꓠꓯ ꓕꓱ ꓟ ꓔꓯ ꓠꓻ ꓡꓰ ꓝꓲ ꓡ ꓡꓳ ꓐꓯˍ ꓟ ꓣꓳ ꓡꓳꓸ ꓟꓳˍ ꓡꓳ꓿ ꓮꓸ ꓫꓵ ꓑꓶꓸ ꓓꓴ ꓥ ꓡ ꓠꓯ ꓞꓲꓼ ꓬꓲ ꓧꓪ ꓕꓱ ꓟ ꓠꓬ ꓮꓸ ꓟꓲꓸ ꓟꓲ ꓖꓴ ꓡꓰ ꓟꓽ ꓓ꓾ ꓮꓸ ꓟꓲꓸ ꓟꓲ ꓫꓬꓻ ꓡꓰ ꓟꓽ ꓓ꓿ ꓖꓳ ꓡꓱ ꓠꓬꓲ ꓐꓱ ꓛꓱꓽ ꓟꓶ ꓞꓲ ꓕꓱ ꓟ ꓔꓯ ꓣꓳ ꓖꓪꓽ ꓗꓷ ꓔꓯ ꓣꓳ ꓡꓳ ꓩꓴ ꓗꓷ ꓕꓯ ꓣꓳ ꓶꓻ ꓦ ꓗꓷ ꓕꓯ ꓖꓳ ꓗꓪ ꓝꓳꓸ ꓟꓽ ꓦ ꓙꓬ ꓠꓬꓲ ꓤꓲ ꓬꓲ ꓠꓬꓲ ꓕꓱ ꓡꓱ ꓙꓬ ꓕꓯ ꓟꓲ ꓠꓯ ꓕꓱ ꓟ ꓔꓯ ꓠꓻ ꓡꓰ ꓝꓲ ꓡꓳ ꓐꓰ ꓟꓵꓽ ꓘꓳꓼ ꓢꓷꓸ ꓠꓲꓹ ꓓꓴ ꓢꓴ ꓡꓰ ꓐꓯ ꓔ ꓡꓳ꓿ ꓝꓮꓲ ꓕꓱ ꓟ ꓡꓰ ꓟꓽ ꓞꓲ ꓐꓱ ꓛꓵꓽ ꓟꓶ ꓞꓲ ꓐꓱ ꓛꓵꓽ ꓟꓶ ꓞꓲ ꓮꓽ ꓟꓬꓹ ꓟ ꓠꓬ ꓠꓯ-ꓡꓳ ꓐꓰ ꓐꓯˍ ꓟ ꓞꓲ ꓚ ꓞꓲ ꓤ ꓔꓯ ꓠꓯꓸ ꓫꓵꓽ ꓕꓲ ꓠꓶꓸ ꓫꓵꓽ ꓗꓪ ꓐꓰ ꓫ ꓔ ꓫꓵꓽ ꓮꓽ ꓟꓬꓹ ꓑꓳꓸ ꓡ ꓫꓵꓽ ꓥ ꓡꓳ꓿ ꓕꓱ ꓟ ꓠꓬ ꓣꓳ ꓑ-ꓡ-ꓢ-ꓔꓲ ꓐꓰ ꓕꓲ ꓡꓰ ꓮꓽ ꓡ ꓔꓲ ꓥ ꓡꓳ꓿ ꓮꓸ ꓟꓬꓱ ꓛꓵꓽ ꓡꓰ ꓟꓽ ꓗꓴꓸ ꓣꓳ ꓐꓱ ꓛꓵꓽ ꓟꓶ ꓞꓲ ꓖꓪꓽ ꓗꓷ ꓗꓸ ꓠꓯꓸ ꓡꓳ ꓒꓰ ꓗꓷ ꓗꓸ ꓠꓯꓸ ꓡꓳ ꓶꓻ ꓦ ꓗꓷ ꓗꓸ ꓠꓯꓸ ꓠꓬꓲꓽ ꓦ ꓘꓳꓼ ꓗ ꓔꓲ ꓢꓲ ꓛꓵꓽ ꓡꓰ ꓫꓵꓽ ꓐꓱ ꓛꓵꓽ ꓟꓶ ꓞꓲ ꓮꓽ ꓘꓶꓸ ꓙꓳˍ ꓡꓳ꓿ ꓦ ꓟꓶ ꓞꓲ ꓦꓬꓼ ꓠꓬꓲ ꓗꓪ ꓟꓬꓽ ꓠꓬꓲ ꓐꓶꓹ ꓠꓬꓲ ꓕꓱ ꓡꓱ ꓐꓰ ꓐꓱ ꓛꓵꓽ ꓟꓶ ꓞꓲ ꓝꓴꓸ ꓗꓳꓸ ꓙꓲꓼ ꓙꓳ ꓢꓲ ꓠꓬꓲ ꓟꓲ ꓠꓯ ꓠꓯꓼ ꓡꓰ ꓫꓵꓽ ꓐꓰꓽ ꓡꓰ ꓫꓵꓽ ꓠꓻ ꓡꓰ ꓫꓵꓽ ꓮꓽ ꓘꓶꓸ ꓙꓳ ꓡꓰˍ ꓡꓳ꓿ ꓕꓱ ꓟ ꓡꓰ ꓟꓽ ꓞꓲ ꓐꓱ ꓛꓵꓽ ꓕꓲ ꓗꓳꓹ ꓫꓸ ꓠꓹ ꓟ ꓠꓬ ꓬꓲꓻ ꓙꓬ 2700 ꓡꓲ ꓔ ꓓꓽ ꓔ ꓡꓳ ꓢꓷ ꓪˍ ꓡꓳ꓿ ꓬꓲꓻ ꓙꓬ 2700 ꓡꓲ ꓔ ꓣꓱꓽ ꓪˍ ꓡꓳ꓿ ꓕꓱ ꓡꓱ ꓣꓱꓽˍ ꓟ ꓠꓬ ꓡ ꓞꓳ ꓕꓲ ꓣꓳ ꓠꓬꓲꓽ ꓘꓳꓼ ꓟꓽ ꓬꓲꓻ ꓙꓬ ꓓꓳ ꓜꓲꓼˍ ꓫꓵꓽ ꓬꓲꓻ ꓙꓬ ꓥ ꓡꓳ꓿ ꓕꓲ ꓚꓱꓹ ꓐꓯ ꓠꓬ ꓐꓱ ꓛꓵꓽ ꓕꓲ ꓘꓳꓹ ꓒꓱꓼ ꓡ ꓠꓹ ꓟ ꓐꓱ ꓶ ꓬꓲꓻ ꓙꓬ ꓔꓯ ꓣꓱꓽˍ ꓟ ꓠꓬ 2700 ꓡꓲ ꓔ ꓣꓱꓽ ꓠꓹ ꓔ ꓡꓳ꓿ ꓖꓳ ꓡꓱ ꓠꓬꓲ ꓐꓱ ꓛꓵꓽ ꓮꓽ ꓟꓬꓹ ꓘꓳ ꓗꓷ ꓡꓰ ꓠꓬ ꓞꓳ ꓤ ꓮꓽ ꓟꓬꓹ ꓓꓳ ꓠꓹ ꓟ ꓐꓱ ꓶ ꓕꓱ ꓡꓱ ꓐꓰ ꓖꓴ ꓡꓰˍ ꓟ ꓥ ꓡꓳ꓿ ꓬꓲꓻ ꓙꓬ ꓕꓱ ꓟ ꓔꓯ ꓮꓽ ꓟꓬꓹ ꓣꓱꓽ ꓪ ꓑꓶꓸ ꓓꓴ ꓞꓳ ꓤ ꓐꓱ ꓶ ꓣꓱꓽ ꓟꓽ ꓡꓳ ꓕꓱ ꓡꓱ ꓐꓰ ꓗꓷ ꓡꓰˍ ꓡꓳ꓿ ꓖꓳ ꓡꓱ ꓠꓬꓲ ꓕꓱ ꓟ ꓔꓯ ꓣꓳ ꓮ ꓡꓲ ꓐꓰ ꓬꓰ ꓐ ꓡ ꓡ ꓐꓱ ꓛꓵꓽ ꓟꓶ ꓞꓲ ꓔꓯ ꓬꓲ ꓒꓵꓽ ꓠꓯꓸ ꓥ ꓟꓲ ꓜꓲꓻˍ ꓟ ꓔꓯ ꓡꓰ ꓪꓴꓻ ꓢꓲ ꓠꓬꓲ ꓕꓱ ꓡꓱ ꓐꓰ ꓟꓶ ꓤ ꓣꓱꓽ ꓜꓲꓻˍ ꓟ ꓔꓯ ꓪꓴꓻ ꓢꓲ ꓣꓱꓽ ꓠꓹ ꓟ ꓐꓱ ꓶ ꓣꓳ ꓫꓸ ꓕꓱ ꓠ ꓗꓹ ꓡꓳ꓿ ꓝꓮꓲ ꓐꓱ ꓛꓵꓽ ꓟꓶ ꓞꓲ ꓕꓱ ꓟ ꓔꓯ ꓥ ꓟꓲ ꓢꓲ ꓖꓪꓽ ꓗꓴꓸ ꓠꓹ ꓟ ꓠꓯꓸ ꓡꓰ ꓕꓯ ꓞꓲꓽ ꓖꓪꓽ ꓧꓽ ꓡꓰ ꓕꓯ ꓢꓲ ꓢꓲ ꓕꓱ ꓡꓱ ꓐꓰ ꓝꓮꓲ ꓕꓲ ꓧꓶꓸ ꓖꓪꓽ ꓗꓴꓸ ꓠꓹ ꓟ ꓐꓱ ꓶ ꓬꓲꓻ ꓡꓯ ꓐꓯ ꓢꓲ ꓠꓬꓲ ꓟꓵꓽ ꓪꓴꓽ ꓢꓷꓸ ꓠꓲꓹ ꓜꓳ ꓒ ꓐꓴ ꓡꓰ ꓣꓳ ꓔꓯ ꓫꓬꓼ ꓖꓶ ꓔ ꓡꓳ꓿ ꓖꓳ ꓡꓱ ꓠꓬꓲ ꓕꓱ ꓟ ꓔꓯ ꓕꓲ ꓠꓽ ꓗꓪ ꓕꓲ ꓗꓪ ꓞꓹ ꓠꓽ ꓕ ꓢꓯꓼ ꓥꓳ ꓢ ꓟꓳ꓿